ꓕꓲ ꓟꓵ ꓕꓲ ꓫꓵꓻ ꓗꓪ ꓔꓬ ꓟ ꓠꓲꓹ ꓠꓵˍ ꓟ ꓮ ꓐꓽ ꓮ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓕꓲ ꓠꓽ ꓡꓰ ꓕꓲ ꓠꓽ ꓐꓯ ꓟꓸ ꓖꓶ ꓩꓴ ꓡ ꓔꓬ ꓟ ꓟꓲ ꓠꓯ ꓡ ꓞꓳ ꓞꓳ ꓚꓴ ꓚꓴ ꓔꓯ ꓐꓯ ꓟꓸ ꓖꓶˍ ꓟ ꓚꓴ ꓗꓪ ꓐꓰ ꓠꓬꓲꓸ ꓠꓬꓲ ꓗꓪ ꓠꓬ ꓞꓳ ꓚꓴ ꓚꓴ ꓬꓲ ꓫꓵꓼ ꓔꓯ ꓡꓶꓸ ꓐ ꓡ ꓟ ꓚꓴ ꓔꓯ ꓐꓯ ꓟꓸ ꓖꓶ ꓩꓴ ꓡ ꓥꓳ꓿ ꓣꓳ ꓤꓶꓻ ꓔꓯ ꓕꓲ ꓠꓬꓲ ꓡꓰ ꓕꓲ ꓠꓬꓲ ꓞꓳ ꓫꓴꓽ ꓔꓬ ꓟ ꓚꓴ ꓗꓪ ꓡꓰ ꓙꓰ ꓔꓬ ꓥꓳ ꓐꓯ ꓠꓬ ꓕꓲ ꓗꓸ ꓕꓲ ꓧꓪ ꓗꓪ ꓐꓴ ꓓꓴ ꓒꓬꓱꓼ ꓡ ꓥꓳ꓿ ꓮ ꓟꓶ ꓣꓳ ꓞꓳ ꓜꓴꓻ ꓔꓬ ꓟ ꓚꓴ ꓠꓬ ꓟꓲ ꓕꓯꓽ ꓢꓲ ꓗꓪ ꓪꓴꓽ ꓟꓳꓻ ꓡ ꓠꓹ ꓟ ꓐꓰ ꓣꓳ ꓤꓶꓻ ꓗꓪ ꓝꓲ ꓓꓴ ꓒꓬꓱꓼ ꓡ ꓠꓹ ꓟ ꓐꓱ ꓶ ꓣꓳ ꓚꓬꓹ ꓟ ꓥ ꓡꓳ꓿ ꓖꓳ ꓟ ꓡꓰ ꓐꓰ ꓟꓲ ꓕꓯꓽ ꓢꓲ ꓟ ꓤꓶꓻ ꓐꓱ ꓶ ꓢꓲ ꓢꓲ ꓡꓰ ꓓꓵꓽ ꓙꓽ ꓢꓲ ꓢꓲ ꓡꓰ ꓣꓱꓽ ꓬꓯꓼ ꓟ ꓥ ꓟꓲ ꓢ ꓖꓶ ꓕꓯ ꓜꓲ ꓖꓴ ꓜꓳ ꓠꓹ ꓟ ꓐꓱ ꓶ ꓣꓳ ꓚꓬꓹ ꓟ ꓥ ꓡꓳ꓿ ꓮ ꓟꓶ ꓐꓰ ꓡ ꓠꓹ ꓟ ꓦꓬꓼ ꓠꓬꓲ ꓦꓬꓼ ꓠꓬꓲ ꓕꓱ ꓠꓬꓲ ꓟ ꓔꓯ ꓔꓲ ꓟꓳꓸ ꓗꓷ ꓡꓰ ꓝꓲ ꓠꓹ ꓟ ꓟꓲ ꓣꓳ ꓚꓬꓹ ꓡꓳ꓿ ꓣꓳ ꓤꓶꓻ ꓔꓯ ꓟꓽ ꓐꓴ ꓐꓴ ꓐꓰ ꓮ ꓕꓯ ꓟꓲ ꓬꓲ ꓫꓵꓼ ꓒꓬꓱꓼ ꓔꓬ ꓟ ꓚꓴ ꓗꓪ ꓐꓰ ꓞꓳ ꓜꓴꓻ ꓔꓬ ꓠꓲꓹ ꓫꓵˍ ꓥꓳ ꓐꓯ ꓠꓬ ꓮ ꓟꓶ ꓐꓯ ꓟꓸ ꓖꓶˍ ꓟ ꓚꓴ ꓐꓴ ꓔꓯ ꓠ ꓠꓹ ꓢꓲ ꓕꓲ ꓡꓰ ꓞꓳ ꓫꓵꓽ ꓓꓴ ꓬꓰ ꓡꓯ꓿ ꓠꓽ ꓐ ꓕꓲ ꓠꓬ ꓬꓲ ꓚꓵꓹ ꓕꓲ ꓑꓹ ꓤ ꓖꓶ ꓢꓲ ꓠꓬꓲ ꓓꓵꓽ ꓙꓽ ꓠꓬꓲ ꓣꓳ ꓕꓲ ꓫꓵꓽ ꓫꓵꓽ ꓬꓰ ꓠꓹ ꓟ ꓓꓵꓽ ꓙꓽ ꓞꓷꓹ ꓕꓯ ꓔꓱꓹ ꓔꓱꓹ ꓚꓵ ꓚꓵˍ ꓡꓰ ꓓꓵꓽ ꓙꓽ ꓢꓪꓸ ꓠꓬꓲ ꓐ ꓡ ꓠꓹ ꓟ ꓐꓱ ꓶ ꓕꓲ ꓑꓹ ꓤ ꓬꓲ ꓙꓵꓹ ꓖꓶ ꓢꓲ ꓓꓵꓽ ꓙꓽ ꓠꓬꓲ ꓢꓲ ꓠꓬꓲ ꓚꓲ ꓛꓬ ꓠꓲꓹ ꓟ ꓗꓪ ꓓꓳ ꓡ ꓟ ꓠꓲꓹ ꓡꓶꓽ ꓔꓯ ꓠ ꓠꓹ ꓠ ꓗꓹ ꓡꓳ꓿ ꓟꓬꓱꓽ ꓔꓯ ꓕꓲ ꓟ ꓗꓸ ꓠꓯꓸ ꓕꓲ ꓟ ꓞꓹ ꓞꓹ ꓐꓰ ꓧꓶꓽ ꓧꓶꓽ ꓟꓽ ꓬꓰ ꓬꓰ ꓮꓽ ꓤ ꓮꓽ ꓤ ꓐꓰ ꓮ ꓡꓲ ꓬꓰ ꓠ ꓔ ꓡ ꓐꓯ ꓟ ꓔꓯ ꓓꓵꓽ ꓙꓽ ꓠꓬꓲ ꓮ ꓟꓶ ꓕꓲ ꓙꓵꓹ ꓗꓪ ꓚꓵ ꓚꓵ ꓬꓰ ꓠꓲꓹ ꓫꓵˍ ꓟ ꓠꓬ ꓮꓸ ꓫꓵ ꓥ ꓡ ꓐꓯ ꓟ ꓚꓲ ꓛꓬ ꓞꓳ ꓚꓲ ꓛꓬ ꓠ ꓠꓬꓲ ꓠꓬꓲ ꓕꓱ ꓟ ꓔꓯ ꓬꓰ ꓥꓳ ꓐꓰ ꓓꓵꓽ ꓙꓽ ꓞꓷꓹ ꓔ ꓟ ꓔꓯ ꓬꓲ ꓒꓬꓱꓼ ꓡ ꓠꓹ ꓟ ꓮ ꓡꓲ ꓬꓰ ꓠ ꓔ ꓟ ꓚꓴ ꓔꓯ ꓥ ꓟꓲ ꓓꓵꓽ ꓙꓽ ꓠꓬꓲ ꓕꓲ ꓑꓹ ꓤ ꓬꓲ ꓙꓵꓽ ꓣꓴ ꓢꓲ ꓜꓲ ꓜꓲ ꓟꓵ ꓟꓵ ꓓꓵꓽ ꓙꓽˍ ꓟ ꓠꓬ ꓠꓴ ꓔꓯ ꓔꓱꓹ ꓚꓵˍ ꓟ ꓚꓴ ꓕꓲ ꓟ ꓔꓯ ꓧꓪ ꓟꓳ ꓐ ꓡ ꓠꓹ ꓟ ꓬꓲꓼ ꓙꓽ ꓖꓶˍ ꓥꓳ꓿ ꓠꓽ ꓐ ꓠꓬꓲ ꓠꓲꓹ ꓟ ꓓꓵꓽ ꓙꓽ ꓚꓴ ꓔꓯ ꓡꓶꓸ ꓗꓷ ꓞꓳ ꓤ ꓢꓶ ꓠꓬ ꓒꓬꓱꓼ ꓟꓬ ꓓꓴ ꓕꓲ ꓟ ꓟꓬ ꓐ ꓕꓲ ꓟ ꓡꓰ ꓐꓰ ꓥꓳ꓿ ꓠꓴ ꓓꓵꓽ ꓙꓽ ꓔ ꓟ ꓡꓰ ꓠꓴ ꓤꓶꓻ ꓗꓪ ꓒꓬꓱꓼ ꓡ ꓔꓬ ꓟ ꓥꓳ꓿ ꓠꓴ ꓬꓲ ꓫꓱˍ ꓡꓰ ꓐꓰ ꓠꓴ ꓤꓶꓻ ꓗꓪ ꓝꓸ ꓢꓲ ꓞꓳ ꓜꓳ ꓙꓰˍ ꓥꓳ ꓐꓯ ꓕꓯ ꓠꓽ ꓮꓽ ꓗꓳꓸ ꓫꓬꓸ ꓢꓲ ꓐꓰ ꓐꓯ ꓟ ꓣꓳ ꓟꓽ ꓚ ꓪ ꓔꓬ ꓟ ꓣꓳ ꓟꓽ ꓢꓷꓸ ꓢꓷꓸ ꓒꓬꓱꓼ ꓔꓬ ꓟ ꓠꓲꓹ ꓡꓶꓽ ꓔꓯ ꓟꓽ ꓟꓳꓻ ꓗꓷ ꓡꓰ ꓝꓲ ꓐ ꓡ ꓡꓳ꓿ ꓠꓬꓲꓸ ꓠꓬꓲ ꓗꓪ ꓡꓰ ꓬꓲꓻ ꓙꓵꓻ ꓕꓲ ꓑꓹ ꓤ ꓣꓳ ꓢꓲ ꓓꓵꓽ ꓙꓽ ꓠꓬꓲ ꓡꓯ꓿ ꓟꓶꓽ ꓘꓶꓽ ꓟꓲ ꓡ ꓕꓯ ꓕꓲ ꓠꓬꓲ ꓡꓱꓸ ꓣꓱꓽ ꓬꓰ ꓗꓷ ꓟ ꓞꓳ ꓜꓴꓻ ꓗꓷ ꓟ ꓮꓽ ꓙꓵ ꓔꓯ ꓓꓵꓽ ꓙꓽ ꓠꓬꓲ ꓕꓲ ꓫꓵꓽ ꓫꓵ ꓔꓯ ꓠꓲꓹ ꓟ ꓟꓽ ꓢ ꓓꓴ ꓙꓳˍ ꓕꓯ ꓠꓽ ꓖꓳ ꓟ ꓔꓯ ꓠꓴ ꓠꓲꓹ ꓟ ꓗꓪ ꓐꓰ ꓣꓳ ꓦ ꓗꓷ ꓢꓲ ꓕꓲ ꓠꓬꓲ ꓡꓱꓸ ꓗꓪ ꓗꓹ ꓞꓲ ꓗꓳꓸ ꓗꓷ ꓟ ꓚꓴ ꓔꓯ ꓓꓵꓽ ꓙꓽ ꓗꓷ꓿ ꓠꓽ ꓑ ꓢ ꓡꓯꓼ ꓕꓲ ꓣꓱꓽ ꓬꓰ ꓐ ꓡ ꓟ ꓚꓳ ꓔꓯ ꓧꓪ ꓠꓬꓲ ꓟꓬꓱ ꓓꓳꓽ ꓙꓳˍ ꓟ ꓮ ꓗꓷ ꓤ ꓟꓬꓱꓽ ꓬꓰ ꓢꓴ ꓐꓴ ꓠꓬ ꓬꓲ ꓪꓽ ꓬꓰˍ ꓟ ꓟꓬꓱꓽ ꓗꓪ ꓧꓪꓸ ꓡꓰ ꓐ ꓡ ꓠꓹ ꓟ ꓐꓱ ꓶ ꓮꓽ ꓟꓬꓹ ꓘꓳꓼ ꓬꓲ ꓪꓽ ꓠꓲꓹ ꓟ ꓗꓪ ꓬꓲ ꓪꓽ ꓮ ꓡꓲ ꓒꓬꓱꓼ ꓡ ꓠꓲꓹ ꓫꓵˍ ꓟ ꓔꓯ ꓧꓶꓸ ꓕꓯ ꓓꓵꓽ ꓙꓽˍ ꓟ ꓚꓳ ꓔꓯ ꓣꓱꓽ ꓩꓴ ꓡ ꓗꓷ ꓟ ꓥ ꓡꓳ꓿ ꓣꓳ ꓥ ꓟꓲ ꓚꓱꓹ ꓕꓱ ꓟ ꓔꓯ ꓣꓱꓽ ꓢꓲ ꓠꓬꓲ ꓣꓳ ꓔꓶꓸ ꓚꓳ ꓔꓯ ꓠꓲꓹ ꓟ ꓗꓪ ꓓꓵꓽ ꓙꓽ ꓠꓬꓲ ꓢꓲ ꓡꓳ ꓟꓲ ꓥꓳꓽ ꓗꓪ ꓐꓰ ꓠꓬ ꓢꓯꓸ ꓗꓴ ꓑꓳꓽ ꓒꓳꓽ ꓬꓰˍ ꓟ ꓗꓪ ꓐꓰ ꓣꓳ ꓤꓶꓻ ꓪꓴꓽ ꓡ ꓟꓳꓻ ꓡ ꓠ ꓬꓲꓼ ꓐ ꓡ ꓡꓳ꓿ ꓮ ꓟꓶ ꓕꓲ ꓚꓱꓹ ꓗꓪ ꓠꓲꓹ ꓟ ꓫꓸ ꓓꓴ ꓔꓳꓹ ꓜꓳꓽ ꓔꓬ ꓪ ꓥ ꓟꓲ ꓣꓳ ꓓꓵꓽ ꓙꓽ ꓠꓬꓲ ꓡꓯ꓿ ꓣꓳ ꓤꓶꓻ ꓬꓲ ꓫꓵꓽ ꓔꓯ ꓓꓵꓽ ꓙꓽ ꓠꓬꓲ ꓢꓲ ꓔꓶꓸ ꓚꓴꓼ ꓖꓳ ꓟ ꓗꓪ ꓞꓲ ꓬꓰ ꓠꓹ ꓟ ꓮ ꓡꓲ ꓐꓰ ꓬꓰ ꓠ ꓔ ꓟ ꓚꓱꓹ ꓔꓯ ꓥ ꓟꓲ ꓓꓵꓽ ꓙꓽ ꓠꓬꓲ꓿ ꓖꓳ ꓗꓸ ꓠꓯꓸ ꓕꓯ ꓡꓯꓼ ꓕꓲ ꓢꓯꓼ ꓕꓵꓼ ꓠꓽ ꓑ ꓡꓲ ꓣꓱꓽ ꓟꓽ ꓚꓳꓹ ꓟ ꓣꓱꓽ ꓟꓽ ꓬꓯꓼ ꓟ ꓔꓯ ꓫꓬꓼ ꓡꓰ ꓝꓲ꓿ ꓣꓳ ꓤꓶꓻ ꓗꓪ ꓔꓳꓹ ꓜꓳꓽ ꓡ ꓟ ꓬꓲ ꓫꓵꓼ ꓔꓯ ꓔꓬ ꓖꓴ ꓖꓶ ꓠꓹ ꓟ ꓐꓱ ꓶ ꓣꓱꓽ ꓟꓽ ꓚꓳꓹ ꓟ ꓣꓱꓽ ꓟꓽ ꓬꓯꓼ ꓟ ꓗꓳꓸ ꓗꓷ ꓟ ꓫꓵꓽ ꓪꓴꓽ ꓔꓯ ꓡꓳ ꓩꓴ ꓗꓷ꓿ ꓣꓳ ꓦꓲ ꓗꓪ ꓶꓻ ꓤ ꓚ ꓢꓲ ꓬꓲ ꓫꓵꓼ ꓗꓷ ꓠꓹ ꓟ ꓐꓱ ꓶ ꓬꓲ ꓐꓲꓽ ꓔꓯ ꓡꓳ ꓩꓴ ꓗꓷ ꓟ ꓡꓰ ꓐꓰ ꓞꓳ ꓤ ꓕꓲ ꓐꓱ ꓔꓯ ꓥ ꓟꓲ ꓣꓳ ꓤꓶꓻ ꓗꓪ ꓐꓰ ꓙꓰ ꓝꓲ ꓠꓽ ꓗꓹ ꓡꓳ꓿ ꓣꓳ ꓤꓶꓻ ꓔꓯ ꓠꓬ ꓣꓳ ꓚꓲ ꓛꓬ ꓡꓰ ꓫꓬꓹ ꓜꓶꓻ ꓠꓽ ꓗꓹ ꓟ ꓑꓶꓸ ꓓꓴ ꓣꓳ ꓔꓯ ꓠꓻ ꓡꓰ ꓝꓲˍ ꓟ ꓣꓳ ꓒ ꓕꓲ ꓗꓪ ꓟ ꓕꓲ ꓐꓱ ꓔꓯ ꓡꓳ ꓗꓷ ꓠꓽ ꓗꓹ ꓡꓳ꓿ ꓒꓲ ꓩꓴ ꓠꓽ ꓗꓹ ꓡꓳ꓿ ꓣꓳ ꓤꓶꓻ ꓗꓪ ꓒꓬꓱꓼ ꓡ ꓟ ꓬꓲ ꓫꓵꓽ ꓬꓲ ꓫꓵꓽ ꓐꓴ ꓔꓯ ꓔꓬ ꓖꓴ ꓖꓶ ꓠꓹ ꓟ ꓐꓱ ꓶ ꓬꓲ ꓐꓲꓽ ꓔꓯ ꓡꓳ ꓩꓴ ꓗꓷ ꓠꓽ ꓔ ꓟ ꓥ ꓡꓳ꓿ ꓠꓽ ꓑ ꓥꓪ ꓔꓬ ꓖꓴ ꓡꓶꓸ ꓗꓷ꓿ ꓮ ꓟꓶ ꓣꓳ ꓔꓬ ꓟ ꓗꓪ ꓐꓰ ꓶꓽ ꓤ ꓗꓪ ꓐꓰ ꓙꓰ ꓢꓲ ꓡꓳ ꓠꓬꓲˍ ꓟ ꓠꓬ ꓣꓳ ꓔꓯ ꓮꓽ ꓙꓵ ꓔꓯ ꓟꓳꓻ ꓡꓰ ꓝꓲ ꓠꓹ ꓟ ꓬꓲꓻ ꓚ ꓗꓹ ꓡꓳ꓿ ꓐꓯ ꓠꓲꓹ ꓫꓵˍ ꓟ ꓠꓬ ꓣꓳ ꓟꓬꓱꓽ ꓬꓰ ꓗꓴ ꓗꓪ ꓙꓲˍ ꓕꓯ ꓦꓲ ꓗꓪ ꓚꓳ ꓟꓬꓱꓽ ꓬꓰ ꓗꓴ ꓗꓪ ꓔꓱꓹ ꓔꓱꓹ ꓡꓰ ꓙꓲˍ ꓟ ꓔꓯ ꓟꓽ ꓬꓰ ꓬꓰ ꓟꓬꓱꓽ ꓬꓰ ꓗꓴ ꓗ ꓡꓯꓼ ꓗ ꓝꓲ ꓗꓪ ꓫꓵꓽ ꓫꓵꓸ ꓕꓲ ꓐꓶ ꓞꓲ ꓚꓳ ꓙꓰ ꓠꓬꓲ ꓕꓲ ꓧꓪꓹ ꓟꓲ ꓟꓽ ꓞꓲ ꓬꓰ ꓠꓬꓲ ꓟ ꓢꓲ ꓪꓰ ꓟꓲ ꓗꓪ ꓚꓳ ꓙꓰˍ ꓟ ꓔꓯ ꓬꓰ ꓗꓷ꓿ ꓟꓽ ꓥ ꓠꓬ ꓬꓲꓻ ꓙ ꓡꓳ ꓐꓱ ꓔꓯ ꓡꓳꓸ ꓠꓬꓲˍ ꓟ ꓕꓱ ꓡꓱ ꓫꓵꓽ ꓬꓰ ꓗꓷ꓿ ꓕꓱ ꓡꓱ ꓬꓰˍ ꓟ ꓠꓬ ꓣꓳ ꓪꓴꓸ ꓠꓶꓸ ꓔꓯ ꓬꓲ ꓫꓵꓼ ꓒꓬꓱꓼ ꓡ ꓝꓲ ꓢꓲ ꓟꓬꓱꓽ ꓬꓰˍ ꓟ ꓗꓪ ꓮꓽ ꓟꓬꓹ ꓬꓲꓻ ꓙ ꓔꓳ ꓙ ꓗꓷ ꓡ ꓥꓳ꓿ ꓠꓽ ꓑ ꓞꓳ ꓕꓲ ꓧꓪꓹ ꓟꓲ ꓟꓽ ꓬꓰ ꓠꓬꓲ ꓟ ꓔꓯ ꓟꓲ ꓧꓪ ꓢꓲ ꓬꓰ ꓠꓬꓲ ꓣꓳ ꓮ ꓕꓯ ꓟꓲ ꓬꓰ ꓔꓬ ꓟ ꓟꓬꓱꓽ ꓡꓰ ꓟꓽ ꓞꓲ ꓣꓳ ꓕꓲ ꓧꓪꓹ ꓟꓲ ꓟꓽ ꓬꓰ ꓠꓬꓲ ꓟ ꓚꓱꓹ ꓐꓴ ꓔꓯ ꓬꓰ ꓠꓬꓲ ꓠꓽ ꓗꓹ ꓡꓳ꓿ ꓔꓯ ꓥꓳ ꓠꓴ ꓠꓬ ꓜꓽ ꓓꓴ ꓔꓯ ꓧꓳꓹ ꓢꓴ ꓥ ꓕꓯ ꓠꓽ ꓜꓽ ꓓꓴ ꓚ ꓟ ꓚꓱꓹ ꓔꓯ ꓢꓳ ꓣꓳ ꓠꓬꓲ ꓟꓬꓱꓽ ꓠꓽ ꓠꓬꓲ ꓗꓪ ꓮꓽ ꓔꓳ ꓟꓸ ꓖꓶ ꓡ ꓟ ꓢꓳ ꓜꓲ ꓓꓴ ꓗꓪ ꓙꓰ ꓢꓲ ꓢꓳ ꓣꓳ꓿ ꓕꓱ ꓡꓱ ꓬꓲ ꓫꓵꓼ ꓬꓲ ꓫꓵꓼ ꓔꓯ ꓢꓳ ꓣꓳˍ ꓟ ꓗꓪ ꓐꓰ ꓣꓳ ꓠꓲꓹ ꓟ ꓔꓯ ꓥ ꓟꓲ ꓬꓲ ꓫꓵꓼ ꓒꓬꓱꓼ ꓡ ꓝꓲˍ ꓟ ꓡꓰ ꓟꓽ ꓞꓲ ꓞꓳ ꓒꓯꓹ ꓬꓲ ꓫꓵꓼ ꓔꓯ ꓥ ꓟꓲ ꓟꓶ ꓡ ꓥꓳ꓿ ꓪꓴꓸ ꓠꓶꓸ ꓓꓵꓽ ꓙꓽ ꓚꓱꓹ ꓥ ꓟꓲ ꓬꓲ ꓫꓵꓼ ꓒꓬꓱꓼ ꓡ ꓥꓳ꓿ ꓣꓳ ꓤꓶꓻ ꓗꓪ ꓔꓳ ꓜꓳꓽ ꓡ ꓟ ꓒꓬꓱꓼ ꓡ ꓟ ꓚꓱꓹ ꓮꓽ ꓙꓵ ꓠꓬ ꓣꓳ ꓡꓰ ꓢꓲ ꓣꓴ ꓔ ꓟ ꓪꓴꓸ ꓠꓬꓲ ꓒꓬꓱꓼ ꓡ ꓟ ꓥ ꓡꓳ ꓐꓯ ꓟ ꓔꓯ ꓕꓽ ꓟꓲ ꓡꓲ꓿ ꓕꓲ ꓙꓵꓹ ꓡꓰ ꓕꓲ ꓙꓵꓹ ꓠꓬ ꓣꓳ ꓤꓶꓻ ꓔꓯ ꓣꓳ ꓠꓲꓹ ꓫꓵˍ ꓟ ꓡꓰ ꓫꓬꓹ ꓑꓵ ꓠꓹ ꓟ ꓙꓵꓻ ꓥ ꓡꓳ꓿ ꓓꓵꓽ ꓙꓽ ꓚꓱꓹ ꓞꓳ ꓙꓳ ꓚꓱꓹ ꓔꓯ ꓒꓳꓹ ꓡꓶꓸ ꓗꓷ ꓐ ꓡ ꓟ ꓢꓯꓼ ꓪ ꓠꓬ ꓣꓳ ꓡꓯꓼ ꓒꓯꓹ ꓘꓴꓽ ꓗꓪ ꓡꓰ ꓓꓻˍ ꓡꓳ ꓐꓰ ꓮꓽ ꓙꓵ ꓔꓯ ꓢꓯꓼ ꓖꓶ ꓠꓲꓹ ꓫꓵˍ ꓡꓳ꓿ ꓮꓽ ꓙꓵ ꓢꓴ ꓧꓪ ꓧꓪ ꓔꓬ꓿